ꓮꓽ ꓙꓵ ꓢꓴ ꓧꓪ ꓧꓪ Radio Veritas Asia ꓗꓪ ꓚꓳ ꓡꓲ ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓕꓲ ꓟꓽ ꓗꓪ ꓔꓬ ꓟ ꓠꓬꓲ ꓠꓹ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓬꓲ ꓠꓬꓲ ꓔꓯ ꓕꓲ ꓧꓪ ꓧꓪ ꓐꓰ ꓬꓰ ꓩꓴ ꓠꓹ ꓥꓳ꓿ ꓠꓬꓲ ꓠꓬꓲ ꓠꓽ ꓠꓬꓲ ꓠꓬꓲ ꓗꓪ ꓗꓪ ꓔꓯ ꓪ ꓠꓹ ꓔ ꓟ ꓬꓲ ꓕꓲ ꓟꓽ ꓔꓯ ꓧꓪ ꓔꓯ ꓢꓲ ꓔꓯ ꓟ ꓙ ꓩꓴ ꓠꓹ ꓥꓳ꓿ ꓢꓲ ꓫꓬ ꓕꓳ ꓶ ꓝꓲ ꓗꓷ ꓕꓽ ꓟ ꓡꓲ ꓒꓬꓱꓼ ꓐꓰ ꓫꓬ ꓕꓯ ꓟ ꓟꓴ ꓘꓳꓼ ꓒꓳꓹ ꓓꓵ ꓟꓴ ꓖꓪ ꓡꓰ ꓫꓴ ꓐꓴ ꓥ ꓡꓳ꓿ ꓤ ꓐꓴ ꓠꓬꓲ ꓢꓲ ꓫꓬ ꓕꓳ ꓶ ꓝꓲ ꓕꓽ ꓟ ꓝꓲ ꓔꓯ ꓠꓬꓲ ꓢꓲ ꓢꓲ ꓡꓲ ꓬꓰ ꓖꓴ ꓢꓲ ꓠꓬꓲ ꓗꓪ ꓐꓰ ꓟꓽ ꓢꓲ ꓪꓽ ꓖꓶ ꓡ ꓥꓳ꓿ ꓢꓲ ꓒꓽ ꓠꓯꓸ ꓗꓪ ꓠꓲꓹ ꓠꓵ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲꓸ ꓠꓬꓲ ꓗꓪ ꓣꓳ ꓢꓯꓼ ꓪꓽ ꓣꓳ ꓠ ꓔ ꓟ ꓢꓲ ꓫꓬ ꓕꓳ ꓶ ꓝꓲ ꓠꓬ ꓡꓴꓽ ꓘꓹ ꓕꓳ ꓶ 19 ꓕꓱ 1 ꓝꓲ ꓗꓪ ꓐꓰ 10 ꓝꓲ ꓗꓪ ꓛꓲ ꓥ ꓡꓳ꓿ ꓠꓬꓲꓸ ꓠꓬꓲ ꓟ ꓢꓲ ꓫꓬ ꓕꓳ ꓶ ꓗꓪ ꓢ-ꓘꓰ-ꓬꓴ ꓟꓬꓱꓽ ꓔ ꓟ ꓝꓲꓸ ꓢ ꓒꓽ ꓕꓲ ꓣꓳ ꓠꓬ ꓬꓰ-ꓢꓴ ꓔꓯ ꓟꓳꓻ ꓪ ꓠꓹ ꓟ ꓐꓱ ꓶ ꓢꓯꓼ ꓕꓵꓼˍ ꓡꓳ꓿ ꓬꓲ ꓠꓬ ꓬꓰ-ꓢꓴ ꓓꓳꓽ ꓑꓹ ꓙꓽ ꓡꓰ ꓠꓬꓲ ꓬꓲ ꓔꓯ ꓟꓳꓻ ꓪ ꓠꓹ ꓟ ꓠꓲꓹ ꓡꓶꓽ ꓙꓳˍ ꓟ ꓡꓰ ꓟꓽ ꓞꓲ ꓬꓰ-ꓢꓴ ꓐꓰ ꓔꓳꓹ ꓜꓳꓽ ꓪ ꓠꓹ ꓟ ꓥꓳꓺ ꓡꓳꓸ ꓔꓬ ꓡꓳ꓿ ꓬꓲ ꓥꓳꓺ ꓡꓳꓸ ꓔ ꓟ ꓕꓯꓽ ꓢꓲ ꓬꓲ ꓟꓶ ꓡꓰꓳ꓿ ꓘꓶꓽ ꓢꓲ ꓜꓲ ꓕꓯꓽ ꓢꓲ ꓗꓪ ꓔꓬ ꓟ ꓢ-ꓘꓰ-ꓬꓴ ꓔꓯ ꓟꓳꓻ ꓡꓰˍ ꓕꓯ ꓬꓰ-ꓢꓴ ꓡꓰ ꓢ-ꓘꓰ-ꓬꓴ ꓔꓯ ꓘꓴꓽ ꓢꓲ ꓬꓲ ꓦꓲ ꓗꓪ ꓙꓰˍ ꓡꓳ꓿ ꓢ-ꓘꓰ-ꓬꓴ ꓐꓯ ꓟ ꓠꓬ ꓝꓴꓲ ꓙꓳ ꓢꓴ ꓕꓲ ꓣꓳ ꓥ ꓡꓳ꓿ ꓬꓲ ꓠꓬ ꓬꓲ ꓐꓰ ꓞꓳ ꓫꓵꓽ ꓕꓲ ꓫꓬꓼ ꓥ ꓟ ꓬꓳ-ꓔ ꓡ ꓞꓳ ꓔꓬ ꓗꓪ ꓝꓴ ꓝꓲ ꓒꓴ ꓮꓽ ꓟꓬꓹ ꓫꓸ ꓡꓳ ꓖꓳˍ ꓡꓳ꓿ ꓖꓳ ꓡꓱ ꓥ ꓟꓲ ꓬꓰ-ꓢꓴ ꓠꓬ ꓬꓲ ꓦꓲ ꓗꓪ ꓞꓲ ꓡ ꓠꓬ ꓢ-ꓘꓰ-ꓬꓴ ꓠꓽ ꓬꓰ-ꓢꓴ ꓞꓲ ꓡ ꓟ ꓑꓶꓸ ꓓꓴ ꓮꓽ ꓘꓶꓸ ꓫꓸ ꓟꓳ ꓢꓲ ꓠꓲꓹ ꓟ ꓡꓶꓸ ꓗꓷꓳ꓿ ꓬꓲ ꓛꓬ ꓗꓷ ꓟ ꓝꓴꓲ ꓬꓰ-ꓢꓴ ꓔꓯ ꓐꓯ ꓖꓶˍ ꓡꓳ꓿ ꓬꓲ ꓜꓴꓽˍ ꓟ ꓖꓴ ꓜꓴ ꓠꓬ ꓞꓳ ꓫꓸ ꓔꓯ ꓕꓲ ꓐꓱ ꓐꓱ ꓖꓶˍ ꓥꓳ꓿ ꓝꓮꓲ ꓬꓲ ꓮꓽ ꓟ ꓔꓯ ꓒꓯꓸ ꓞꓽ ꓗꓷˍ ꓟꓲ ꓖꓳ ꓕꓲ ꓣꓳ ꓔꓯ ꓡꓲ ꓩꓴꓸ ꓡꓲ ꓖꓶˍ ꓥꓳ ꓐꓰ ꓬꓰ-ꓢꓴ ꓔꓯ ꓐꓯ ꓖꓶˍ ꓡꓳ꓿ ꓕꓱ ꓟ ꓠꓬ ꓠꓲꓹ ꓟ ꓡꓶꓸˍ ꓟ ꓬꓲ ꓔꓯ ꓐꓬꓱꓽ ꓥ ꓡꓳ꓿ ꓬꓰ-ꓢꓴ ꓠꓬ ꓢ-ꓘꓰ-ꓬꓴ ꓔꓯ ꓖꓽ ꓖꓶ ꓗꓷ ꓢꓲ ꓬꓲ ꓕꓲ ꓣꓳˍ ꓡꓰ ꓟꓽ ꓞꓲ ꓬꓲ ꓕꓲ ꓦꓲ ꓢꓴ ꓐꓱ ꓪꓯꓼ ꓟꓲ ꓚꓬꓴ ꓙ ꓟ ꓣꓱꓽ ꓛꓰ ꓗꓷ ꓗꓷꓳ꓿ ꓚꓵ ꓚꓵ ꓪꓴ-ꓢ ꓠꓬ ꓠꓲꓹ ꓟ ꓐꓶꓽ ꓡꓰ ꓗꓪ ꓞꓲ ꓠꓲꓹ ꓟ ꓡꓶꓸˍ ꓟ ꓒꓳꓹ ꓡꓶꓸˍ ꓟ ꓔꓯ ꓠꓲꓹ ꓠꓵˍ ꓡꓳ꓿ ꓢ-ꓘꓰ-ꓬꓴ ꓬꓲꓻ ꓗꓷ ꓟ ꓒꓳꓹ ꓡꓶꓸˍ ꓟ ꓚꓱꓹ ꓠꓬ ꓬꓲ ꓕꓲ ꓠꓬꓲ ꓕꓲ ꓠꓬꓲ ꓞꓳ ꓜꓳ ꓔꓬ ꓟ ꓞꓳ ꓜꓳ ꓚꓱꓹ ꓔꓯ ꓒꓳꓹ ꓡꓶꓸ ꓗꓷ ꓠꓹ ꓟ ꓐꓰ ꓢꓲ ꓒꓽ ꓗꓸ ꓠꓯꓸ ꓞꓳ ꓠꓹ ꓟ ꓠꓲꓹ ꓡꓶꓽ ꓚꓵ ꓙꓳˍ ꓟ ꓔꓯ ꓔꓲꓸ ꓢꓲꓽ ꓢꓲ ꓡꓰ ꓖꓴ ꓟꓴ ꓖꓶˍ ꓟ ꓥ ꓡꓳ꓿ ꓬꓰ-ꓢꓴ ꓔꓯ ꓡ ꓢꓲ ꓝꓴꓲ ꓖꓽ ꓖꓶ ꓟꓶ ꓠꓹ ꓟ ꓓꓰꓽ ꓢꓴ ꓐꓴ ꓗꓳ ꓡꓳ ꓗꓪ ꓮꓽ ꓟ ꓠꓬ ꓢ-ꓘꓰ-ꓬꓴ ꓬꓰˍ ꓟ ꓡꓰ ꓐꓰ ꓬꓲꓻ ꓗꓷˍ ꓡ꓿ ꓬꓲ ꓪꓽ ꓘꓴꓽ ꓗꓷ ꓟ ꓔꓯ ꓝꓮꓲ ꓡꓲ ꓖꓶ ꓗꓷ ꓢꓴ ꓙꓳˍ ꓡ꓿ ꓬꓲ ꓪꓽ ꓬꓲꓻ ꓗꓷ ꓟ ꓟꓽ ꓧ ꓟ ꓟꓽ ꓜꓲ ꓟ ꓝꓴꓲ ꓐꓱ ꓶ ꓝꓮꓲ ꓫꓬꓹ ꓔꓱꓹˍ ꓟ ꓔꓯ ꓬꓲꓻ ꓗꓷ ꓡ꓿ ꓪꓴ-ꓢ ꓠꓬ ꓣꓳ ꓝꓴꓲ ꓔꓯ ꓗ ꓖꓶ ꓠꓹ ꓟ ꓐꓱ ꓶ ꓣꓳ ꓡꓰ ꓬꓲ ꓔꓯ ꓡꓲꓸ ꓖꓶˍ ꓟ ꓔꓯ ꓬꓲꓻ ꓟꓽ ꓡꓳꓸ ꓠꓬ ꓔꓬ꓿ ꓖꓳ ꓡꓱ ꓐꓯ ꓥ ꓟꓲ ꓣꓳ ꓠꓲꓹ ꓟ ꓗꓪ ꓐꓰ ꓓꓳ ꓡ ꓟ ꓠꓲꓹ ꓟ ꓚ ꓡꓰ ꓡ ꓟ ꓠꓲꓹ ꓟ ꓒꓳꓹ ꓡꓶꓸ ꓡ ꓟ ꓔꓯ ꓟꓳꓸ ꓖꓶ ꓠꓹ ꓟ ꓐꓱ ꓶ ꓠꓬ ꓣꓳ ꓠꓽ ꓒꓳꓹ ꓡꓶꓸ ꓗꓷ ꓠ ꓗꓹ ꓡꓳ꓿ ꓣꓳ ꓞꓳ ꓙꓳ ꓚꓱ ꓣꓳ ꓟꓽ ꓜꓲ ꓟ ꓟꓽ ꓧ ꓟ ꓚꓱꓹ ꓗꓪ ꓞꓳ ꓙꓳ ꓔꓬ ꓟ ꓚꓱꓹ ꓔꓯ ꓥ ꓟꓲ ꓒꓳꓹ ꓡꓶꓸ ꓗꓷ ꓠ ꓗꓹ ꓡꓳ꓿ ꓝꓴꓲ ꓔꓯ ꓝꓮꓲ ꓕꓲ ꓧꓪ ꓟꓽ ꓬꓲꓻ ꓪ ꓡꓰ ꓠꓹ ꓟ ꓢꓪꓸ ꓞꓶ ꓐ ꓡ ꓟ ꓟꓲ ꓠꓲꓹ ꓟ ꓒꓳꓹ ꓡꓶꓸˍ ꓟ ꓗꓪ ꓐꓰ ꓞꓳ ꓙꓳ ꓚꓱ ꓔꓯ ꓡꓶꓸ ꓗꓷ ꓟ ꓗꓪ ꓐꓰ ꓪꓴꓸ ꓔꓴ ꓢꓲ ꓟꓶ ꓡ ꓟ ꓥ ꓡꓳ꓿ ꓪꓴ-ꓢ ꓠꓬ ꓬꓰ-ꓫꓴ ꓤ ꓠꓲꓹ ꓐꓰ ꓣꓳ ꓕꓯ ꓢꓲ ꓗꓪ ꓗꓶꓸ ꓔ ꓟ ꓬꓲ ꓠꓱ ꓠꓲꓹ ꓔꓯ ꓮ ꓕꓯ ꓟꓲ ꓕꓶꓻ ꓞ ꓝꓲˍ ꓡꓳ꓿ ꓢꓲ ꓒꓽ ꓠꓬ ꓣꓳ ꓔꓯ ꓚꓰꓼ ꓔ ꓡꓳ꓿ ꓬꓲ ꓚꓰꓼ ꓔ ꓟ ꓮꓽ ꓙꓵ ꓔꓯ ꓬꓲ ꓠꓲꓹ ꓠꓵˍ ꓡꓳ꓿ ꓣꓳ ꓚ ꓖꓴ ꓥꓳꓽ ꓙꓰˍ ꓕꓯ ꓥ ꓠꓬ ꓣꓳ ꓚꓵ ꓚꓵ ꓠꓲꓹ ꓟ ꓡꓶꓸ ꓗꓷ ꓕꓯ ꓢꓲ ꓒꓽ ꓠꓬ ꓣꓳ ꓔꓯ ꓧꓪꓽ ꓢꓲ ꓣꓱꓽ ꓛꓰ ꓜꓴ ꓜꓴˍ ꓡꓰ ꓚꓱꓹ ꓬꓲꓼ ꓡ ꓝꓲˍ ꓡꓳ꓿ ꓟꓬꓱ ꓓꓳꓽ ꓜꓴ ꓜꓴˍ ꓡꓰ ꓚꓱꓹ ꓬꓲꓼ ꓡ ꓝꓲˍ ꓡꓳ꓿ ꓣꓳ ꓠꓬ ꓪꓴ-ꓢ ꓟꓲꓽ ꓙꓬ ꓗꓪ ꓮ ꓡꓲ ꓟꓬ ꓞꓲ ꓣꓳˍ ꓥ ꓟꓲ ꓣꓳ ꓕꓲ ꓣꓳ ꓡꓰ ꓕꓲ ꓣꓳ ꓠꓬ ꓪꓴ-ꓢ ꓟꓲꓽ ꓙꓬ ꓗꓪ ꓣꓱꓽ ꓬꓯꓼ ꓢꓴˍ ꓡꓰ ꓥ ꓡꓳ ꓐꓯ ꓟ ꓣꓳ ꓔꓯ ꓐꓯ ꓖꓶ ꓡ ꓔꓬ ꓡꓳ꓿ ꓕꓲ ꓕꓲ ꓐꓽ ꓠꓬ ꓡꓲ ꓒꓬꓱ ꓐꓰ ꓫꓸ ꓕꓱ ꓟ ꓚꓱꓹ ꓓꓰ ꓠꓬ ꓔꓲ ꓒ ꓙꓳ ꓢꓲ ꓒꓬꓱ ꓔ ꓗꓪ ꓐꓰ ꓢꓲ ꓙ ꓟꓳ ꓙ ꓒꓬꓱ ꓥꓳ꓿ ꓬꓲꓼ ꓤ ꓠꓬꓲ ꓤ ꓐꓴ ꓕꓱ ꓕꓲ ꓠꓽ ꓡꓲ ꓒꓬꓱ ꓐꓰ ꓢ ꓪ ꓕꓱ ꓟ ꓚꓱꓹ ꓗꓪ ꓠꓬ ꓢꓲ ꓒꓽ ꓬꓰ-ꓢꓴ ꓠꓬ ꓮ ꓡꓲ ꓪꓰ ꓞꓳ ꓤ ꓕꓲ ꓣꓳ ꓒꓬꓱꓼ ꓡ ꓢꓲ ꓠꓬꓲ ꓮ ꓡꓲ ꓪꓰ ꓞꓳ ꓤ ꓕꓲ ꓣꓳ ꓡꓲ ꓒꓬꓱ ꓥꓳꓽ ꓫꓵ ꓝꓮꓲ ꓔꓬ ꓔꓶꓸ ꓕꓲ ꓟ ꓗꓪ ꓡ ꓢꓲ ꓠꓬꓲ ꓬꓲ ꓚꓲ ꓛꓬ ꓬꓲ ꓞꓳ ꓤ ꓕꓲ ꓣꓳ ꓣꓴ ꓡ ꓥ ꓐꓯ ꓟ ꓔꓯ ꓣꓳ ꓠꓽ ꓠꓹ ꓓꓴ ꓬꓲꓼ ꓡꓯ꓿ ꓢꓲ ꓒꓽ ꓬꓰ-ꓢꓴ ꓠꓬ ꓪꓴ-ꓢ ꓤ ꓔꓲ ꓥ ꓡꓳ꓿ ꓬꓲ ꓠꓬ ꓟꓲ ꓠꓯ ꓕꓲ ꓟ ꓗꓪ ꓬꓯꓼ ꓡ ꓢꓲ ꓠꓬꓲ ꓞꓳ ꓤ ꓚ ꓟꓲ ꓝꓮꓲ ꓞꓳ ꓤ ꓕꓲ ꓣꓳ ꓠꓯꓸ ꓘꓶꓽ ꓗꓪ ꓙꓳˍ ꓟ ꓫꓬꓼ ꓐꓽˍ ꓟ ꓥ ꓟꓲ ꓬꓲ ꓘꓳ ꓣꓴˍ ꓡꓳ꓿ ꓞꓳ ꓤ ꓥꓳꓽ ꓫꓵ ꓮ-ꓣ-ꓟꓬꓲ ꓐꓯˍ ꓟ ꓬꓴ-ꓓ ꓥꓳꓽ ꓫꓵ ꓥ ꓟꓲ ꓬꓲ ꓘꓳ ꓣꓴˍ ꓡꓳ꓿ ꓖꓳ ꓟ ꓔꓯ ꓬꓲ ꓫꓸ ꓕꓱˍ ꓡꓳ꓿ ꓕꓱ ꓟ ꓡꓰ ꓟꓲ ꓞꓲ ꓬꓴ-ꓓ ꓡꓲ ꓒꓰꓼ ꓔꓯ ꓥ ꓟꓲ ꓬꓲ ꓖꓼ ꓛꓳˍ ꓡꓳ꓿ ꓖꓳ ꓡꓱ ꓠꓬꓲ ꓟꓳꓻ ꓡꓳꓸ ꓬꓰˍ ꓟ ꓪꓴ-ꓢ ꓠꓬ ꓞꓳ ꓤ ꓕꓲ ꓣꓳ ꓒꓬꓱꓼ ꓡ ꓢꓲ ꓠꓬꓲ ꓞꓳ ꓤ ꓡꓲ ꓒꓰꓼ꓾ ꓞꓳ ꓤ ꓥꓳꓽ ꓫꓵ꓾ ꓞꓳ ꓤ ꓞꓳ ꓜꓴꓻ ꓚꓱꓹ꓾ ꓞꓳ ꓤ ꓔꓬ ꓔꓶꓸ ꓗꓪ ꓡ ꓐꓯˍ ꓟ ꓠꓬ ꓚꓱ ꓚꓱ ꓓꓵꓽ ꓙꓽ ꓟꓶ ꓓꓴ ꓥ ꓡꓳ꓿ ꓖꓳ ꓡꓱ ꓠꓬꓲ ꓩꓲ-ꓡꓲ-ꓑꓲ ꓕꓳ ꓶ 2 ꓕꓱ 6 ꓝꓲꓸ ꓗꓪ ꓐꓰ 7 ꓝꓲꓸ ꓗꓪ ꓐꓳ ꓔ ꓟ ꓡꓰ ꓐꓰ ꓗꓲ-ꓠꓳ-ꓢꓲ ꓐꓰ ꓐꓯˍ ꓟ ꓢꓲ ꓒꓽ ꓬꓰ-ꓢꓴ ꓠꓬ self-empty ꓐꓰ ꓐꓯˍ ꓟ ꓬꓲ ꓚꓲ ꓛꓬ ꓠꓯꓸ ꓘꓶꓽ ꓗꓪ ꓮꓸ ꓫꓵ ꓡꓰ ꓟꓽ ꓓꓵꓽ ꓗꓪ ꓞꓲ ꓞꓳ ꓤ ꓔꓯ ꓖꓶ ꓗꓷ ꓡꓳ꓿ ꓕꓲ ꓚꓱꓹ ꓐꓯ ꓠꓬ ꓞꓳ ꓤ ꓡꓲ ꓒꓰꓼ꓾ ꓞꓳ ꓤ ꓥꓳꓽ ꓫꓵ꓾ ꓞꓳ ꓤ ꓞꓳ ꓙꓳˍ ꓟ ꓔꓯ ꓬꓲ ꓠꓬ ꓖꓳ ꓗꓪ ꓓꓵꓽ ꓡ ꓢꓲ ꓠꓬꓲ ꓬꓲ ꓐꓰ ꓕꓲ ꓪꓺꓼ ꓕꓲ ꓡꓰ ꓐꓰ ꓞꓳ ꓫꓵꓽ ꓠꓯꓸ ꓗꓪ ꓞꓳ ꓙꓳ ꓙꓰˍ ꓡꓳ꓿ ꓖꓳ ꓡꓱ ꓠꓬꓲ ꓢꓲꓽ ꓛꓬ ꓕꓳ ꓶ ꓡꓴꓽ ꓘꓹ 2 ꓕꓱ 22 ꓝꓲꓸ ꓗꓪ ꓣꓳ ꓡꓳꓸ ꓠꓬꓲˍ ꓕꓯ ꓬꓲ ꓠꓬ ꓬꓴ-ꓓ ꓡꓲ ꓒꓰꓼ ꓔꓯ ꓖꓼ ꓛꓳˍ ꓡꓳ ꓐꓯˍ ꓟ ꓣꓳ ꓡꓳꓸ ꓟꓳˍ ꓡꓳ꓿ ꓬꓴ-ꓓ ꓡ ꓞꓳ ꓮ ꓡꓲ ꓬꓰ ꓠꓬ ꓬꓲ ꓠꓬ ꓖꓳ ꓡꓱ ꓬꓰ ꓡꓳ꓿ ꓬꓲ ꓡꓲ ꓒꓰꓼ꓾ ꓬꓲ ꓞꓳ ꓫꓵꓽ꓾ ꓬꓲ ꓥꓳꓽ ꓫꓵꓽ ꓔꓯ ꓬꓲ ꓕꓱ ꓢꓲ ꓠꓬꓲ ꓬꓲ ꓡꓲ ꓒꓰꓼ ꓔꓯ ꓬꓲ ꓖꓼ ꓛꓳˍ ꓡꓳ꓿ ꓖꓳ ꓡꓱ ꓐꓯ ꓥ ꓟꓲ ꓟ-ꓕꓲ ꓕꓳ ꓶ 5 ꓕꓱ 21 ꓝꓲꓸ ꓗꓪ ꓠꓬ ꓟꓽ ꓔꓱꓹ ꓟꓽ ꓜꓳꓽ ꓟ ꓔꓯ ꓬꓲ ꓫꓬꓻ ꓔꓱꓹ ꓗꓷˍ ꓡꓳ꓿ ꓬꓲ ꓫꓬꓼ ꓪꓽ ꓬꓲ ꓙꓵꓽ ꓪꓽ ꓗ ꓐꓰ ꓟꓽ ꓔꓱꓹ ꓟ ꓡꓲ ꓒꓰꓼ ꓠꓯꓸ ꓘꓶꓽ ꓗꓪ ꓟꓽ ꓜꓳꓽ ꓟ ꓔꓯ ꓬꓲ ꓫꓬꓻ ꓔꓱꓹ ꓗꓷˍ ꓡꓳ ꓐꓯˍ ꓟ ꓣꓳ ꓡꓳꓸ ꓟꓳˍ ꓡꓳ꓿ ꓕꓱ ꓟ ꓡꓰ ꓟꓲ ꓞꓲ ꓬꓳ-ꓦ ꓕꓳ ꓶ 4 ꓕꓱ ꓗꓪ ꓠꓬ ꓢꓲ ꓒꓽ ꓬꓰ-ꓢꓴ ꓠꓬ ꓢ-ꓟ-ꓡꓲ ꓞꓳ ꓫꓵꓽ ꓔꓯ ꓥ ꓟꓲ ꓜꓳꓽ ꓜꓳꓽ ꓫꓸ ꓕꓱ ꓢꓲ ꓠꓬꓲ ꓬꓲ ꓔꓯ ꓠꓲ ꓗꓴ ꓟꓬ ꓗꓴ ꓖꓶˍ ꓟ ꓬꓲ ꓔꓯ ꓙ ꓖꓴ ꓟꓸ ꓖꓶˍ ꓟ ꓬꓲ ꓬꓰ ꓖꓶˍ ꓡꓳ꓿ ꓕꓱ ꓟ ꓡꓰ ꓟꓽ ꓞꓲ ꓟ-ꓕꓲ ꓕꓳ ꓶ 8 ꓕꓱ 5 ꓝꓲꓸ ꓗꓪ ꓥ ꓟꓲ ꓬꓴ-ꓓ ꓡ ꓞꓳ ꓟꓽ ꓥ ꓢꓴ ꓠꓲꓸ ꓐꓯ ꓐꓶꓽ ꓞꓳ ꓢꓴ ꓔꓯ ꓥ ꓟꓲ ꓬꓲ ꓠꓬ ꓗꓴꓸ ꓜꓲꓼ ꓙꓳ ꓢꓲ ꓠꓬꓲ ꓬꓲ ꓪꓽ ꓐꓰ ꓢ ꓪ ꓕꓱˍ ꓟ ꓬꓲ ꓪꓽ ꓔꓯ ꓟꓸ ꓖꓶ ꓑꓱꓺ ꓖꓶˍ ꓟ ꓬꓲ ꓬꓰ ꓖꓶˍ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓡꓲ ꓒꓰꓼ ꓕꓲ ꓟ ꓘꓳꓽ ꓠꓯꓸ ꓘꓳꓽ ꓪ ꓞꓼ ꓟꓽ ꓐꓱ ꓓ ꓢꓲ ꓠꓬꓲ ꓡꓲ ꓒꓰꓼ ꓮ ꓡꓲ ꓡꓲ ꓒꓰꓼ ꓮ ꓡꓲ ꓞꓳ ꓫꓵꓽ ꓗꓪ ꓥ ꓟꓲ ꓕꓱ ꓡꓱ ꓐꓰ ꓪꓴ-ꓢ ꓐꓯ ꓘꓶꓽ ꓠꓬ ꓐꓯ ꓑꓶ ꓙꓰ ꓠ ꓗꓹ ꓡꓳ꓿ ꓪꓴ-ꓢ ꓐꓯ ꓘꓶꓽ ꓠꓬ ꓡꓲ ꓒꓰꓼ ꓮ ꓡꓲ ꓟ ꓘꓳꓽ ꓠꓯꓸ ꓗꓪ ꓥ ꓟꓲ ꓫꓸ ꓓ ꓠ ꓗꓹ ꓡꓳ ꓐꓯ ꓟ ꓬꓲ ꓡꓰ ꓣꓳ ꓔꓯ ꓐꓯ ꓟꓴ ꓖꓶ ꓡꓲ ꓔꓯ ꓟ ꓥ ꓡꓳ꓿ ꓖꓳ ꓡꓱ ꓠꓬꓲ ꓢꓷꓸ ꓠꓲꓹ ꓙꓳ ꓒ ꓓꓽ ꓟ ꓥ ꓟ ꓓꓵꓽ ꓙꓽ ꓚꓱꓹ ꓟꓸ ꓒ ꓓꓽ ꓟ ꓗꓹ ꓣꓯ ꓠ ꓐꓯ ꓟ ꓠꓬ ꓕꓱ ꓡꓱ ꓐꓯ ꓔ ꓡꓳ꓿ ꓢꓲ ꓒꓽ ꓬꓰ-ꓢꓴ ꓞꓳ ꓤ ꓒꓬꓱꓼ ꓡ ꓟ ꓗꓪ ꓐꓰ ꓞꓳ ꓤ ꓕꓲ ꓣꓳ ꓡꓰ ꓐꓰ ꓣꓴ ꓡ ꓟ ꓗꓪ ꓐꓰ ꓞꓳ ꓤ ꓡꓲ ꓒꓰꓼ ꓞꓳ ꓤ ꓞꓳ ꓫꓵꓽ ꓮꓽ ꓙꓵ ꓠꓬ ꓟꓴꓽ ꓗꓪ ꓡꓲ ꓒꓰꓼ ꓟꓴꓽ ꓗꓪ ꓖꓴ ꓜꓴꓽ ꓗꓪ ꓔꓯꓹ ꓓꓯ ꓙꓰ ꓟ ꓟꓶ ꓡꓰ ꓡꓳ ꓐꓰ ꓐꓯ ꓔ ꓡꓳ꓿ ꓮꓸ ꓫꓵ ꓑꓶꓸ ꓓꓴ ꓥ ꓐꓯ ꓠꓬ ꓟꓳꓻ ꓡꓳꓸ ꓬꓰ ꓟ ꓢꓲ ꓒꓽ ꓠꓬ ꓞꓳ ꓤ ꓕꓲ ꓣꓳ ꓒꓬꓱꓼ ꓡ ꓢꓲ ꓠꓬꓲ ꓞꓳ ꓤ ꓡꓲ ꓒꓰꓼ ꓞꓳ ꓤ ꓥꓳꓽ ꓫꓵꓽ ꓮꓽ ꓙꓵ ꓔꓯ ꓢꓲꓽ ꓫꓬ ꓡꓰ ꓝꓲ ꓢꓲ ꓬꓲ ꓠꓬ ꓟꓴꓽ ꓗꓪ ꓗꓴꓷꓼ ꓗꓪ ꓧꓳꓽ ꓔꓯꓹ ꓙꓰ ꓟ ꓡꓲ ꓒꓰꓼ ꓒꓬꓱꓼ ꓡ ꓝꓲ ꓡꓳ꓿ ꓖꓳ ꓡꓱ ꓥ ꓟꓲ ꓬꓲꓼ ꓤ ꓠꓬꓲ ꓤ ꓐꓴ ꓣꓳ ꓡꓲ ꓢꓴ ꓡꓲ ꓒꓰꓼ ꓘꓳ ꓠꓯꓸ ꓗꓪ ꓥ ꓟꓲ ꓡꓲ ꓢꓴ ꓕꓲ ꓣꓳ ꓡꓰ ꓐꓰ ꓞꓳ ꓙꓳ ꓟ ꓡꓰ ꓐꓰ ꓗꓳ ꓟ ꓘꓳ ꓠꓯꓸ ꓗꓪ ꓪꓴ-ꓢ ꓐꓯ ꓘꓶ ꓬꓲ ꓫꓵꓸ ꓖꓳ ꓟ ꓫꓸ ꓓ ꓝꓲ ꓢꓲ ꓠꓬꓲ ꓡꓲ ꓒꓰꓼ ꓘꓳ ꓠꓯꓸ ꓗꓪ ꓥꓳꓽ ꓫꓵꓽ ꓘꓳ ꓠꓯꓸ ꓗꓪ ꓬꓲ ꓔꓶꓸ ꓕꓲ ꓟ ꓢꓲ ꓒꓽ ꓬꓲ ꓐꓯ ꓘꓶ ꓕꓲ ꓟ ꓫꓸ ꓓ ꓝꓲ ꓠꓬ ꓣꓳ ꓡꓲ ꓒꓰꓼ ꓥ ꓟꓲ ꓢꓲꓽ ꓫꓬ ꓡ ꓢꓲ ꓠꓬꓲ ꓶꓼ ꓞꓳ ꓟ ꓶꓼ ꓓꓴ ꓫꓱ ꓙ ꓟ ꓡꓲ ꓒꓰꓼ ꓒꓬꓱꓼ ꓡ ꓥꓳ ꓐꓯ ꓟ ꓮꓽ ꓙꓵ ꓢꓴ ꓔꓯ ꓢꓷꓸ ꓝꓲ ꓠꓲꓹ ꓫꓵˍ ꓡꓳ꓿ ꓢ ꓟꓳ꓿ ꓕꓲ ꓕꓲ ꓐꓹ ꓟꓴ ꓘꓳꓼ ꓒꓳꓹ ꓕꓲ ꓓꓰ ꓠꓬ ꓟꓸ ꓒ ꓥꓪ ꓬꓲ ꓢꓲ ꓗꓪ ꓐꓰ ꓢꓲ ꓙ ꓟꓳ ꓙ ꓗꓷ ꓥꓳ꓿RVA ꓡꓲ ꓢꓴ ꓢꓯꓼ ꓠꓽ ꓠ ꓔꓬ ꓟ ꓬꓲꓼ ꓤ ꓠꓬꓲ ꓤ ꓐꓴ ꓮꓽ ꓚꓵ ꓢꓳ ꓧꓪ ꓧꓪ ꓔꓬ ꓡ꓿ ꓠꓬꓲꓸ ꓠꓬꓲ ꓟꓲ ꓠꓯ ꓡ ꓞꓳ ꓐꓴ ꓡꓰ ꓫꓱꓸ ꓤ ꓟ ꓔꓯ ꓥꓳ ꓡꓳꓸ ꓔꓬ ꓟ ꓟꓲ ꓠꓯ ꓐꓰ ꓟꓵꓽ ꓘꓳꓼ ꓐꓯ ꓟ ꓚꓱꓹ ꓔꓯ ꓢꓷꓸ ꓙ ꓟꓳ ꓙ ꓠꓲꓹ ꓫꓵˍ ꓥꓳ꓿ ꓪꓴ-ꓢ ꓡꓰ ꓚꓰꓼ ꓖꓶ ꓔ ꓟ ꓟꓲ ꓠꓯ ꓕꓱ ꓟ ꓠꓬ ꓣꓳ ꓟꓲ ꓠꓯ ꓡ ꓞꓳ ꓐꓴ ꓐꓱ ꓣꓱꓽ ꓠꓹ ꓟ ꓐꓰ ꓡꓳꓸ ꓙ ꓠ ꓔ ꓟ ꓟꓵꓽ ꓕꓲ ꓟ ꓥ ꓐꓷ ꓐꓯ ꓟ ꓓꓵꓽ ꓙ ꓠ ꓔ ꓡꓳ꓿ ꓬꓲ ꓚꓰ ꓬꓲ ꓪꓴꓸ ꓕꓳ ꓶ 1 ꓕꓱ 28 ꓝꓲꓸ ꓗꓪ ꓡꓰ ꓐꓯ ꓔ ꓥ ꓐꓯ ꓠꓬ ꓖꓳ ꓡꓱ ꓠꓬ ꓪꓴ-ꓢ ꓡꓰ ꓬꓲ ꓪꓽ ꓔꓯ ꓶꓼ ꓥꓳꓽ ꓙꓰ ꓖꓶ ꓢꓲ ꓕꓱ ꓡꓱ ꓐꓯˍ ꓡꓳ꓿ ꓠꓴ ꓪꓽ ꓠꓬ ꓜꓽ ꓦꓵ ꓠꓱ ꓦꓵ ꓢꓲ ꓮꓽ ꓟꓬꓹ ꓟꓬꓽ ꓡ ꓢꓲ ꓠꓬꓲ ꓟꓲ ꓠꓯ ꓗꓪ ꓐꓲ ꓡꓰ ꓝꓲ ꓢꓲ ꓟꓲ ꓠꓯ ꓕꓱ ꓟ ꓔꓯ ꓙꓵꓽ ꓝꓲ꓿ ꓬꓲꓻ ꓡꓴꓽ ꓐꓱ ꓗꓪ ꓟ ꓥꓪ ꓐꓰ ꓟꓵꓽ ꓪꓴꓸ ꓗꓪ ꓟ ꓠꓬꓹ ꓤ ꓙꓱꓽ ꓤ ꓐꓰ ꓟꓲ ꓠꓯ ꓕꓯꓽ ꓢꓲ ꓗꓪ ꓡꓴ ꓔꓬ ꓟ ꓢꓯꓸ ꓔꓬ ꓡꓳ ꓫꓵꓽ ꓥ ꓔ ꓑꓳꓸ ꓕꓯꓽ ꓢꓲ ꓗꓪ ꓙꓵꓽ ꓪ ꓙꓳ ꓝꓲ ꓐꓯˍ ꓡꓳ꓿ ꓝꓮꓲ 2 ꓕꓱ 15 ꓝꓲꓸ ꓗꓪ ꓡꓰ ꓐꓯ ꓔ ꓥ ꓐꓯ ꓕꓯ ꓖꓳ ꓡꓱ ꓠꓬ ꓪꓴ-ꓢ ꓡꓰ ꓬꓲ ꓓꓰ ꓐꓱ ꓔꓯ ꓫꓬꓹ ꓡꓰ ꓖꓶ ꓠꓹ ꓟ ꓐꓰ ꓡꓳꓸ ꓙ ꓠꓹ ꓟ ꓡ ꓞꓳ ꓖꓳ ꓕꓲ ꓣꓳ ꓔꓯ ꓖꓳ ꓗꓪ ꓔꓬ ꓝꓲˍ ꓡꓳ ꓐꓯ ꓔ ꓡꓳ꓿ ꓟꓳꓸ ꓖꓶ ꓔ ꓟ ꓢꓲꓽ ꓫꓬ ꓕꓳ ꓶ ꓝꓲꓸ ꓗꓪ ꓡꓳꓸ ꓠꓬꓲ ꓕꓯ ꓟꓲ ꓠꓯ ꓡ ꓞꓳ ꓠꓬ ꓟꓵꓽ ꓖꓳ ꓟ ꓔꓯ ꓗꓪꓽ ꓫꓵꓽ ꓠꓹ ꓟ ꓐꓰ ꓡꓳꓸ ꓙ ꓠꓹ ꓟ ꓙꓵꓽ ꓪ ꓖꓶ ꓔ ꓟ ꓥ ꓡꓳ꓿ ꓐꓬ ꓡꓰ ꓝꓲ ꓠꓹ ꓟ ꓟꓽ ꓥ ꓐꓷ꓿ ꓪꓴ-ꓢ ꓠꓲꓹ ꓡꓶꓽ ꓐꓰ ꓕꓲ ꓡꓱꓸꓼ ꓣꓱꓽ ꓙ ꓠꓹ ꓟ ꓥ ꓡꓳ꓿ ꓣꓳ ꓟꓲ ꓠꓯ ꓡ ꓞꓳ ꓡꓰ ꓗꓳ ꓗꓳ ꓓꓲ ꓓꓲ ꓡꓳꓸ ꓠꓬꓲ ꓢꓲ ꓔꓶ ꓔ ꓟ ꓢꓲꓹ ꓜꓲ ꓡꓳ ꓜꓲ ꓠꓬ ꓮꓽ ꓘꓶꓸ ꓪꓴꓽ ꓢ ꓟ ꓣꓳ ꓢꓷꓸ ꓔ ꓐꓷˍ ꓥꓳ꓾ ꓟꓳꓻ ꓠꓬꓲ ꓐꓷˍ ꓥꓳ꓿ ꓖꓳ ꓡꓱ ꓟꓽ ꓥ ꓡꓲ ꓛꓲ ꓗꓪ ꓙꓳ ꓔꓶ ꓦ ꓟ ꓔꓯ ꓣꓳ ꓮ ꓕꓯꓽ ꓟꓲ ꓟꓽ ꓛꓳ ꓔꓶ ꓓꓶ ꓗ ꓔꓶ ꓦ ꓐꓷˍ ꓠꓬ ꓬꓲ ꓠꓬ ꓣꓳ ꓦꓲ ꓘꓴꓽ ꓑ ꓕꓲ ꓗꓪ ꓦꓲ ꓑ ꓕꓲ ꓗꓪ ꓔꓶ ꓔ ꓟ ꓢꓲꓹ ꓜꓲ ꓡꓳ ꓜꓲ ꓐꓰ ꓟꓽ ꓫꓱ꓿ ꓦꓲ ꓑ ꓕꓲ ꓗꓪ ꓔꓶ ꓔ ꓟ ꓢꓲꓹ ꓜꓲ ꓡꓳ ꓜꓲ ꓠꓬ ꓮꓸ ꓓꓲꓽ ꓪꓴ-ꓢ ꓬꓲ ꓢꓶꓽ ꓥ ꓟꓲ ꓮꓽ ꓘꓶꓸ ꓓꓱꓼ ꓢ꓿ ꓖꓳ ꓡꓱ ꓥ ꓟꓲ ꓡꓲ ꓛꓲ ꓗꓪ ꓔꓶ ꓔ ꓟ ꓠꓬ ꓪꓴꓽˍ ꓟꓲ ꓪꓴꓽ ꓟꓽ ꓢ ꓟ ꓡꓰ ꓐꓰ ꓬꓲ ꓢꓶꓽ ꓥ ꓟꓲ ꓐꓲ ꓠ ꓬꓲ ꓓꓱꓼ ꓟꓽ ꓗꓴꓸ ꓬꓰ꓿ ꓐꓯ ꓠꓲꓹ ꓫꓵˍ ꓟ ꓠꓬ ꓢꓲꓹ ꓜꓲ ꓡꓳ ꓜꓲˍ ꓐꓰ ꓟꓵꓽ ꓕꓱ ꓟ ꓥ ꓟꓲ ꓣꓳ ꓟꓲ ꓠꓯ ꓡ ꓞꓳ ꓡꓰ ꓡꓳꓸ ꓙ ꓠꓬꓲ ꓙ ꓬꓰ ꓟꓴ ꓕꓽ ꓢꓷ ꓬꓲ ꓥ ꓟꓲ ꓟꓬꓽ ꓠꓬꓲ ꓟꓶ ꓡ ꓟꓬꓽ ꓠꓬꓲ ꓪꓴꓽ ꓓꓻ ꓟ ꓔꓯ ꓢꓷꓸ ꓝꓲ ꓓꓴ ꓥ ꓡꓳ꓿ ꓠꓬꓲꓸ ꓠꓬꓲ ꓣꓳ ꓥ ꓟꓲ ꓣꓳ ꓒ ꓕꓲ ꓒ ꓠꓶꓽ ꓗꓪ ꓦꓲ ꓒ ꓕꓲ ꓗꓪ ꓔꓶ ꓔ ꓟ ꓢꓷꓸ ꓢꓶꓽ ꓜꓲ ꓔꓯ ꓣꓳ ꓡꓳꓸ ꓟꓳꓻ ꓐꓷˍ ꓥꓳ꓿ ꓦꓲ ꓒ ꓕꓲ ꓗꓪ ꓔꓶ ꓦ ꓟ ꓢꓷꓸ ꓢꓶꓽ ꓜꓲ ꓠꓬ ꓐꓱ ꓗꓴ ꓗꓪ ꓙꓳˍ ꓟ ꓢꓷꓸ ꓢꓶꓽ ꓜꓲ ꓕꓯꓽ ꓢꓲ ꓗꓪ ꓟꓬꓽ ꓠꓬꓲ ꓙꓲ ꓐꓷˍ ꓥꓳ꓿ ꓮꓸ ꓫꓵ ꓪꓴꓸ ꓠꓬꓲ ꓥ ꓡ ꓬꓲ ꓥ ꓟꓲ ꓢꓯꓼ ꓟꓬ ꓙꓳˍ ꓟ ꓪꓴꓸ ꓠꓬꓲ ꓣꓳ ꓟꓲ ꓠꓯ ꓡ ꓞꓳ ꓡꓰ ꓫꓱꓸ ꓤ ꓟ ꓠꓲꓹ ꓟ ꓣꓳ ꓟꓴꓽ ꓖꓪ ꓖꓪ ꓢꓯꓼ ꓔꓯ ꓬꓲ ꓠ ꓡꓳꓸ ꓪ ꓕꓯ ꓬꓲ ꓥ ꓟꓲ ꓘꓶꓸ ꓠꓲꓹ ꓟ ꓢ ꓢꓷ ꓬꓲ ꓢꓶꓽ ꓥ ꓟꓲ ꓮꓽ ꓘꓶꓸ ꓐꓲ ꓠ ꓓꓱꓼ ꓡ ꓟ ꓔꓯ ꓣꓳ ꓟꓳˍ ꓥꓳ꓿ ꓖꓳ ꓟ ꓠꓬ ꓟꓲ ꓠꓯ ꓗꓪ ꓙꓳˍ ꓟ ꓚꓰꓼ ꓔ ꓟ ꓢꓲꓹ ꓜꓲ ꓡꓳ ꓜꓲ ꓐꓰ ꓙꓶꓽ ꓤ ꓟ ꓞꓲ ꓥ ꓔ ꓑꓳꓸ ꓟꓲ ꓠꓯ ꓧꓪꓽ ꓥ ꓔ ꓑꓳꓸ ꓣꓳ ꓟꓲ ꓠꓯ ꓡ ꓞꓳ ꓡꓰ ꓫꓱꓸ ꓤ ꓠ ꓔ ꓟ ꓔꓯ ꓠꓬꓲꓸ ꓠꓬꓲ ꓢꓲꓽ ꓫꓬ ꓕꓳ ꓗꓹ ꓟꓲ ꓐꓳ ꓔ ꓥꓳ꓿ ꓮꓽ ꓢꓳ ꓐꓯ ꓪ ꓡꓰ ꓣꓳ ꓒ ꓕꓲ ꓗꓪ ꓙꓳˍ ꓟ ꓢꓲ ꓜꓲ ꓠꓬ ꓟꓬꓽ ꓠꓬꓲ ꓡꓳꓸ ꓐꓲ ꓟꓬꓽ ꓠꓬꓲ ꓬꓲ ꓢꓶꓽ ꓓꓱꓼ ꓗꓴꓸ ꓔ ꓟ ꓔꓯ ꓣꓳ ꓡꓳꓸ ꓠꓬꓲ ꓕꓯ ꓟꓲ ꓠꓯ ꓡ ꓞꓳ ꓡꓰ ꓫꓱꓸ ꓤ ꓟ ꓔꓯ ꓬꓲ ꓪꓽ ꓥ ꓟꓲ ꓮꓽ ꓘꓶꓸ ꓥꓳ ꓡꓳꓸˍ ꓟ ꓔꓯ ꓣꓳ ꓟꓳꓻ ꓐ ꓓꓻ ꓟ ꓥ ꓡꓳ꓿ ꓠꓬꓲꓸ ꓠꓬꓲ ꓣꓳ ꓔꓯ ꓖꓶ ꓔ ꓟ ꓚꓳ ꓡꓳ ꓚꓳ ꓫꓵꓻ ꓗꓪ ꓟ ꓟꓵꓽ ꓢꓲꓹ ꓜꓲ ꓡꓳ ꓜꓲ ꓙꓶꓽ ꓤ ꓟ ꓞꓲ ꓥ ꓔ ꓑꓳꓸ ꓠꓬ ꓣꓳ ꓟꓲ ꓠꓯ ꓡ ꓞꓳ ꓬꓰ ꓟꓴ ꓢꓷꓸ ꓣꓱꓽ ꓫꓱꓸ ꓤ ꓓꓴ ꓟꓽ ꓙꓳ ꓐꓷˍ ꓠꓬ ꓬꓲ ꓥ ꓟꓲ ꓠꓲꓹ ꓟ ꓙꓽ ꓫꓸ ꓢꓷ ꓮꓽ ꓙ ꓙ ꓟꓶꓽ ꓡꓰˍ ꓥꓳ꓿ ꓝꓮꓲ ꓟꓽ ꓞꓲ ꓟꓲ ꓠꓯ ꓡ ꓞꓳ ꓠꓯꓸ ꓦꓯꓸ ꓙꓲˍ ꓟ ꓪꓴꓸ ꓠꓬꓲ ꓬꓲ ꓜꓶꓻ ꓟꓽ ꓙꓳ ꓘꓶꓽ ꓗꓷ ꓟ ꓢꓲꓹ ꓜꓲ ꓡꓳ ꓜꓲ ꓐꓴ ꓠꓬ ꓖꓳ ꓔꓶ ꓟꓽ ꓙꓳ ꓗꓸ ꓠꓯꓸ ꓟꓲ ꓠꓯ ꓡ ꓞꓳ ꓔꓲꓽ ꓔꓲꓸ ꓔꓬ ꓫꓸ ꓡ ꓥꓳ꓿ ꓖꓳ ꓟ ꓪꓴꓸ ꓠꓬꓲ ꓬꓲꓼ ꓤ ꓠꓬꓲ ꓤ ꓐꓴ ꓣꓳ ꓚꓳ ꓡꓳ ꓗꓪ ꓙꓳˍ ꓟ ꓢꓲꓹ ꓜꓲ ꓡꓳ ꓜꓲ ꓟꓵꓽ ꓡꓲ ꓛꓲ ꓗꓪ ꓟ ꓙꓶꓽ ꓤ ꓟ ꓞꓲ ꓥ ꓔ ꓑꓳꓸ ꓔꓯ ꓣꓳ ꓡꓰ ꓬꓰ ꓟꓴ ꓢꓷ ꓣꓳ ꓕꓲ ꓜꓶꓻ ꓐꓱ ꓕꓲ ꓜꓶꓻ ꓐꓱ ꓶ ꓣꓱꓽ ꓬꓯꓼˍ ꓟ ꓖꓴꓽ ꓙꓴꓽ ꓔꓯ ꓑꓯꓹ ꓟꓶ ꓠꓹ ꓟ ꓐꓱ ꓶ ꓣꓳ ꓥ ꓟꓲ ꓬꓰ ꓟꓴ ꓓꓴ ꓬꓰ ꓡꓯ꓿ ꓟꓬꓽ ꓠꓬꓲ ꓢꓲꓹ ꓜꓲ ꓔꓶ ꓢꓲ ꓡꓳꓸ ꓐꓲˍ ꓟ ꓟꓵꓽ ꓔꓯ ꓣꓳ ꓐꓴ ꓫꓬꓹ ꓔꓱꓹ ꓓꓴ ꓬꓰ ꓡꓯ꓿ ꓕꓱ ꓟ ꓠꓬ ꓪꓴ-ꓢ ꓚꓰꓼ ꓔ ꓟ ꓔꓯ ꓝꓮꓲ ꓜꓶꓻ ꓫꓵ ꓟꓬ ꓫꓵ ꓝꓲ ꓢꓴ ꓥ ꓟ ꓪꓴꓸ ꓠꓬꓲ ꓪꓴ-ꓢ ꓡꓰ ꓠꓴ ꓔꓯ ꓶꓼ ꓥꓳ ꓙꓱꓽ ꓖꓶ ꓡ ꓥꓳ꓿ ꓖꓳ ꓟ ꓡꓰ ꓟꓽ ꓞꓲ ꓛꓲ ꓡ ꓟ ꓜꓶꓻ ꓦꓬꓼ ꓠꓬꓲ ꓐꓱ ꓶ ꓣꓳ ꓜꓽ ꓣꓳ ꓠꓱ ꓣꓳ ꓡꓲ ꓑꓸ ꓐꓱ ꓶ ꓥ ꓟꓲ ꓟꓬꓽ ꓠꓬꓲ ꓙꓲ ꓖꓴ ꓙꓳˍ ꓟ ꓡꓯꓼ ꓫꓴ ꓕꓲ ꓟ ꓒꓬꓱꓼ ꓡ ꓥꓳ꓿ ꓢꓲ ꓡꓲ ꓗꓸ ꓛꓲˍ ꓟ ꓟꓵꓽ ꓗꓪ ꓞꓳ ꓙꓳ ꓢꓯꓸ ꓔꓬ ꓪ ꓝꓲ ꓮꓽ ꓙꓵ ꓢꓴ ꓧꓪ ꓧꓪ ꓔꓬ꓿ ꓕꓲ ꓑ ꓠꓬꓲ ꓟꓴꓽ ꓖꓪ ꓡꓰ ꓫꓴ ꓕꓳ ꓖꓶˍ ꓟ ꓬꓲ ꓙꓲ ꓠꓴ ꓡꓳ꓿ ꓥ ꓠꓴ ꓮ ꓪꓰ ꓠꓬꓲ ꓡꓰ ꓢꓴ ꓢꓰꓼ ꓗꓪ ꓐꓰ ꓕꓳ ꓖꓶ ꓩꓴ ꓡ ꓟ ꓟꓴꓽ ꓖꓪ ꓡꓰ ꓫꓴ ꓔꓯ ꓠꓻ ꓡꓳ ꓘꓳ ꓣꓴ ꓓꓴ ꓬꓲ ꓡꓰ ꓮꓽ ꓙꓵ ꓢꓲ ꓧꓪ ꓧꓪ ꓔꓬ꓿ꓬꓰ-ꓢꓴ ꓡꓰ ꓐꓯˍ ꓡꓳ꓿ ꓢꓲ ꓢꓴ ꓮ ꓟ ꓕꓯ ꓧꓪꓽ ꓓꓳ ꓡꓯ ꓓꓳ ꓢꓴ ꓮ ꓟ ꓟꓲ ꓕꓲ ꓞꓲꓼ ꓟ ꓢꓲ ꓡ ꓥꓪ ꓡꓰ ꓖꓶ ꓓꓳꓽˍ ꓟ ꓬꓲ ꓙꓬ ꓓꓳ ꓢꓴ ꓠ ꓢꓲ ꓗꓪ ꓓꓰ ꓡꓰˍ ꓥꓳ꓿ ꓥꓪ ꓔꓯ ꓙꓲ-ꓢꓴ ꓠꓬ ꓪꓴ-ꓢ ꓔꓳ ꓶ ꓗꓪ ꓐꓯˍ ꓟ ꓡꓰ ꓐꓰ ꓬꓲ ꓠꓯ ꓗꓪ ꓐꓰ ꓬꓲ ꓙꓬ ꓬꓲ ꓢꓯꓼ ꓓꓳ ꓡ ꓥꓳ ꓐꓯˍ ꓡꓳ꓿ ꓓꓳ ꓢꓴ ꓮ ꓟ ꓟꓲ ꓕꓲ ꓞꓲꓼ ꓟ ꓢꓲ ꓡ ꓙꓲ ꓫꓬ ꓟ ꓔꓯ ꓟꓶ ꓢꓲ ꓢꓴ ꓐꓳ ꓠꓯ ꓗꓪ ꓶꓻ ꓙꓳ ꓫꓱ ꓙꓳ ꓡꓳ꓿ ꓒ ꓐꓳ ꓐꓲ ꓟꓶ ꓥꓳ ꓕꓲ ꓞꓲꓼ ꓕꓲ ꓑ ꓟ ꓢꓯꓸ ꓟꓬ ꓗꓪ ꓚ ꓟꓲ ꓞꓳ ꓔꓳ ꓡ ꓟ ꓬꓲ ꓞꓳ ꓟꓶ ꓒꓬꓱꓼ ꓡ ꓥꓳ꓿ ꓥꓪ ꓔꓯ ꓙꓲ-ꓢꓴ ꓠꓬ ꓪꓴ-ꓢ ꓔꓳ ꓶ ꓗꓪ ꓐꓯˍ ꓟ ꓡꓰ ꓐꓰ ꓬꓲ ꓠꓯ ꓗꓪ ꓐꓰ ꓬꓲ ꓙꓬ ꓬꓲ ꓢꓯꓼ ꓓꓳ ꓡ ꓥꓳ ꓐꓯˍ ꓡꓳ꓿ ꓓꓳ ꓢꓴ ꓮ ꓟ ꓟꓲ ꓕꓲ ꓞꓲꓼ ꓟ ꓢꓲ ꓡ ꓪꓴ-ꓢ ꓬꓲ ꓡꓯꓼ ꓫꓴ ꓢꓲ ꓫꓬ ꓟ ꓦ ꓥꓳ꓿ ꓢꓲ ꓢꓴ ꓐꓳ ꓠꓯ ꓗꓪ ꓒ ꓐꓳ ꓐꓲ ꓟꓶ ꓥꓳ꓿ ꓠꓯꓸ ꓗꓪ ꓟ ꓢꓯꓸ ꓟꓬ ꓬꓲ ꓝꓳ ꓟꓶ ꓬꓲ ꓙꓬ ꓡꓳ ꓡꓰ ꓐꓰ ꓬꓲ ꓓꓳ ꓡ ꓝꓲ ꓥꓳ꓿ ꓥꓪ ꓔꓯ ꓙꓲ-ꓢꓴ ꓠꓬ ꓪꓴ-ꓢ ꓕꓳ ꓶ ꓗꓪ ꓐꓯˍ ꓟ ꓡꓰ ꓐꓰ ꓬꓲ ꓠꓯꓸ ꓗꓪ ꓐꓰ ꓬꓲ ꓙꓬ ꓬꓲ ꓢꓯꓼ ꓓꓳ ꓡ ꓥꓳ ꓐꓯˍ ꓡꓳ꓿ ꓓꓳ ꓢꓴ ꓮ ꓟ ꓟꓲ ꓕꓲ ꓞꓲꓼ ꓟ ꓢꓲ ꓡ꓿ ꓓꓳ ꓢꓴ ꓮ ꓟ ꓟꓲ ꓕꓲ ꓞꓲꓼ ꓟ ꓢꓲ ꓡ꓿ ꓢꓲ ꓒ ꓠꓴ ꓘꓪ ꓟ ꓢꓯꓼ ꓔꓯ ꓥꓪ ꓗꓳ ꓣꓳ ꓠꓲꓹ ꓫꓵ ꓮꓽ ꓙꓵ ꓠꓯꓸ ꓗꓪ ꓣꓱꓽ ꓢꓴ ꓥꓪ ꓠꓬ ꓠꓴ ꓔꓯ ꓡꓲ ꓡ ꓥꓳ꓿ ꓬꓰ-ꓢꓴ ꓚꓬꓴ ꓢꓲ ꓒꓽ ꓥꓪ ꓔꓯ ꓘꓳ ꓣꓳ ꓡꓯ꓿ ꓠꓴ ꓣꓱꓽ ꓛꓰ ꓢꓳ ꓟꓶˍ ꓟ ꓡꓰ ꓐꓰ ꓥꓪ ꓟꓲ ꓟꓶ ꓠꓲꓹ ꓫꓵ꓿ ꓠꓴ ꓣꓱꓽ ꓛꓰ ꓙꓱ ꓠꓬꓲ ꓕꓲ ꓟꓲ ꓕꓯ ꓢꓲ ꓡꓲ ꓟꓶ ꓝꓲ ꓡꓯ꓿ ꓠꓴ ꓒꓬꓱ ꓕꓯ ꓗꓪ ꓥꓪ ꓟꓳꓻ ꓡꓰ ꓕꓯ ꓙꓱ ꓠꓬꓲ ꓡꓳ ꓐꓯ ꓡꓯ꓿ ꓬꓰ-ꓢꓴ ꓚꓬꓴ ꓢꓲ ꓒꓽ ꓥꓪ ꓔꓯ ꓘꓳ ꓣꓳ ꓡꓯ꓿ ꓠꓴ ꓣꓱꓽ ꓛꓰ ꓢꓳ ꓟꓶˍ ꓟ ꓡꓰ ꓐꓰ ꓥꓪ ꓟꓲ ꓟꓶ ꓠꓲꓹ ꓫꓵ꓿ ꓠꓴ ꓫꓵꓻ ꓙ ꓟ ꓔꓯ ꓡꓰ ꓐꓬ ꓠꓬ ꓠꓴ ꓐꓬꓱ ꓥꓪ ꓟꓳꓻ ꓥꓳ꓿ ꓫꓸ ꓟꓬ ꓫꓸ ꓫꓵ ꓟꓲ ꓢꓲ ꓣꓱꓽ ꓛꓰ ꓡꓰ ꓙꓳ ꓥꓳ꓿ ꓬꓰ-ꓢꓴ ꓚꓵ ꓢꓲ ꓒꓽ ꓥꓪ ꓔꓯ ꓗꓳ ꓡꓳ ꓡꓯ꓿ ꓠꓴ ꓣꓱꓽ ꓛꓰ ꓢꓳ ꓟꓶ ꓟ ꓡꓰ ꓐꓰ ꓥꓪ ꓟꓲ ꓟꓶ ꓠꓲ